ꓮꓽ ꓚꓵ ꓢꓲ ꓧꓪ ꓧꓪ ꓕꓱ ꓕꓲ ꓙꓲ ꓗꓪ ꓠꓬ ꓕꓲ ꓕꓳ ꓗꓪ ꓩꓳ ꓡꓳ ꓪ ꓢ ꓘꓶꓸ ꓟꓬ ꓢꓴ ꓫꓸ ꓪ ꓟꓽ ꓕꓱ ꓛꓲ ꓡꓱ ꓡꓰ ꓡꓱ ꓡꓰ ꓟꓸ ꓖꓶ ꓢꓲ ꓡ ꓞꓳ ꓮꓽ ꓟꓬꓹ ꓔꓯ ꓗꓹ ꓛꓲ ꓓꓴ ꓐꓰ ꓟꓸ ꓖꓶˍ ꓟ ꓡ ꓞꓳ ꓮꓽ ꓟꓬꓹ ꓢꓶ ꓔ ꓟ ꓘꓹ ꓐꓲ ꓡ ꓟꓲ ꓙꓱ ꓔꓯ ꓐꓰ ꓟꓸ ꓖꓶ ꓓꓴ ꓥꓳ꓿ ꓘꓹ ꓐꓲ ꓡ ꓟꓲ ꓔꓯ ꓠꓬ ꓐꓶ ꓓꓴ ꓮ-ꓩ-ꓣꓲ-ꓗ ꓢꓲ-ꓠꓲ-ꓗ ꓗꓪ 392 ꓘꓳꓼ ꓕꓯ ꓦꓵꓻ ꓔ ꓡꓳ꓿ ꓬꓲ ꓐꓹ ꓐ ꓟꓬꓱ ꓠꓬ ꓟꓶ-ꓢꓲ-ꓔ ꓡꓯ ꓟꓲ ꓥ ꓢꓲ ꓬꓲ ꓟꓹ ꓟ ꓠꓬ ꓟꓰ-ꓢꓲ ꓡ ꓟꓲ ꓥ ꓡꓳ꓿ ꓬꓲ ꓠꓬ ꓢꓲ-ꓠꓲ-ꓗ ꓞꓳ ꓫꓵꓽ ꓥ ꓢꓲ ꓙꓲ-ꓢꓴ ꓢꓲ ꓤ ꓔꓯ ꓙꓲ-ꓢꓴ ꓕꓲ ꓣꓳ ꓟꓲ ꓥ ꓡꓳ꓿ ꓬꓲ 11 ꓘꓳꓼ ꓡꓳ ꓬꓲ ꓕꓯ ꓬꓲ ꓪꓽ ꓕꓲ ꓦꓲ ꓢꓴ ꓠꓬ ꓲ-ꓔ-ꓡꓲ ꓛꓬ ꓪ ꓢꓳ ꓔꓬ ꓦꓲ ꓗꓪ ꓚꓵ ꓡꓰ ꓢꓲ ꓮ ꓟꓶ ꓗꓪ ꓛꓲ ꓗꓳ ꓗꓪ ꓡꓰ ꓔꓬ ꓟ ꓥꓳ꓿ ꓝꓮꓲ ꓟ ꓞꓲ ꓬꓲ ꓠꓬ ꓲ-ꓔ-ꓡꓲ ꓗꓴꓷꓼ ꓢꓴ ꓘꓳ ꓣꓴ ꓗꓷ ꓢꓲ 2020 ꓘꓳꓼ 10 ꓦ ꓕꓯ ꓝꓮꓲ ꓣ ꓠꓴ ꓛꓲ ꓐꓰ ꓡꓯꓼ ꓒꓯꓹ ꓝ ꓖꓶ ꓟ ꓥꓳ꓿ ꓬꓲ ꓬꓲꓼ ꓠꓬꓲ ꓤ ꓢ ꓫꓵ ꓔꓬ ꓢꓲ ꓲ-ꓔ-ꓡꓲ ꓛꓬ ꓪ ꓢꓳ ꓗꓪ ꓢꓲ ꓠꓲ ꓙꓲ ꓪꓴꓸ ꓛꓴ ꓪ ꓡꓰ ꓟ ꓥꓳ꓿ ꓞꓲ ꓣꓳ ꓟ ꓙꓲ ꓗꓪ ꓐꓰ ꓐꓲ ꓡꓴ ꓐꓰ ꓐꓯ-ꓢꓲ-ꓗꓷ-ꓐꓳ ꓔꓯ ꓥ ꓟꓲ ꓠꓲꓹ ꓟ ꓐ ꓢꓲ ꓡꓴ ꓗꓪ ꓟ ꓥꓳ꓿ ꓡ ꓟꓲ ꓠꓬ 2020 ꓘꓳꓼ 3 ꓦ ꓬꓲ ꓟꓬꓱꓽ ꓟ ꓠꓽ ꓢꓲ ꓔꓯ ꓔꓴ-ꓣꓲ ꓒ ꓕꓲ ꓗꓪ ꓔꓬ ꓟ ꓙꓽ ꓦꓲ ꓕꓲ ꓟ ꓗꓪ CNC ꓙꓽ ꓳ ꓑꓰ ꓔ ꓐꓰ ꓟꓬꓱꓽ ꓬꓰ ꓗꓷ ꓟ ꓥꓳ꓿ ꓗꓳ-ꓪꓲ-19 ꓠꓽ ꓫꓵ ꓐꓶ ꓓꓴ ꓟꓬꓱꓽ ꓠꓽ ꓡꓲ ꓗꓸ ꓠꓯ ꓔꓬ ꓦꓲ ꓗꓪ ꓐꓰ ꓡꓳꓸ ꓓꓻ ꓔꓬ ꓟ ꓙꓲ ꓗꓪ ꓬꓲ ꓠꓬ ꓕꓲ ꓕꓳ ꓔꓯ ꓓꓽ ꓪꓴꓸ ꓣꓱꓽ ꓟ ꓥꓳ꓿ ꓬꓲ ꓠꓬ ꓕꓲ ꓠꓬꓲ ꓡꓰ ꓕꓲ ꓠꓬꓲ ꓬꓲ ꓟ ꓣꓱꓽ ꓟ ꓟꓬꓱꓽ ꓔꓯ ꓠꓱꓸ ꓑꓰ ꓢꓴ ꓡꓰ ꓮꓽ ꓘꓶꓸ ꓫꓸ ꓠꓽ ꓬꓲ ꓔꓬ ꓟ ꓔꓯ ꓬꓲ ꓡꓰ ꓝꓮꓲ ꓢ ꓟ ꓙꓱ ꓗꓪ ꓐꓰ ꓬꓲ ꓟꓸ ꓖꓶ ꓢꓲ ꓫꓸ ꓪ ꓟ ꓕꓱ ꓬꓲ ꓟꓸ ꓔ ꓟ ꓪꓰ-ꓓꓲ-ꓬꓳ ꓐꓰ ꓥ ꓢꓲ ꓡ ꓞꓳ ꓮꓽ ꓘꓶꓸ ꓢꓶ ꓡ ꓟ ꓥꓳ꓿ ꓬꓲ ꓓꓽ ꓪꓴꓸ ꓕꓲ ꓕꓳ ꓔꓯ ꓣꓱꓽ ꓕꓯ ꓬꓲ ꓪꓰ-ꓓꓲ-ꓬꓳ ꓔꓯ ꓛꓳ ꓢꓴ ꓠꓬꓲ ꓣꓳ ꓛꓲ ꓡꓰ ꓔꓬ ꓟ ꓥꓳ꓿ ꓕꓱ ꓠꓬꓲ ꓣꓳ ꓟ ꓠꓬ ꓬꓲ ꓐꓹ ꓐ ꓐꓰ ꓟꓹ ꓟ ꓡꓰ ꓥ ꓡꓳ ꓐꓰ ꓬꓲ ꓡꓰ ꓐꓰ ꓔ ꓡꓳ꓿ ꓬꓲ ꓬꓴ-ꓚꓴ ꓢꓲ-ꓢꓲ-ꓘꓣꓲ ꓠꓬ ꓠꓬꓲ ꓢꓲ-ꓢꓲ-ꓘꓣꓲ ꓡꓰ ꓙꓳ ꓟ ꓥꓳ꓿ ꓖꓳ ꓡꓱ ꓥ ꓟꓲ ꓬꓲ ꓠꓬ ꓠꓲꓹ ꓟ ꓟ ꓣꓳ ꓬꓲ ꓪꓰ-ꓓꓲ-ꓬꓳ ꓔꓯ ꓡꓰ ꓠꓲꓹ ꓟ ꓫꓵ ꓫꓵ ꓡꓰ ꓢꓰ ꓔꓴ ꓟ ꓐꓶ ꓓꓴ ꓗꓸ ꓠꓲ ꓠꓬ ꓬꓲ ꓪꓰ-ꓓꓲ-ꓬꓳ ꓔꓯ ꓡ ꓞꓳ ꓮꓽ ꓘꓶꓸ ꓠꓲꓹ ꓫꓵ ꓟ ꓒꓬꓱꓼ ꓡ ꓟ ꓥ ꓢꓲ ꓟꓴ ꓘꓴ ꓔꓴ ꓔꓴ ꓗꓪ ꓐꓰ ꓬꓲ ꓔꓯ ꓢꓰ ꓗꓴ ꓢꓴ ꓮꓽ ꓟꓬꓹ ꓟꓬꓽ ꓡ ꓟ ꓥꓳ꓿ ꓮ ꓟꓶ ꓬꓲ ꓔꓲ-ꓔꓳ ꓩꓳ-ꓡꓳ-ꓪ-ꓢꓲ ꓠꓬ 154 ꓟꓲ-ꓡꓲ-ꓬꓴ ꓙꓳ ꓡꓰ ꓟ ꓥꓳ꓿ ꓲ-ꓢ-ꓔ-ꓖ-ꓣ ꓩꓳ-ꓡꓳ-ꓪ-ꓢꓲ ꓠꓬ 79 ꓟꓲ-ꓡꓲ-ꓬꓴ ꓙꓳ ꓡꓰ ꓟ ꓥꓳ꓿ 2021 ꓘꓳꓼ 4 ꓦ ꓕꓯ ꓬꓲ ꓔꓲ-ꓔꓳ ꓠꓬ ꓲ-ꓔ-ꓡꓲ ꓞꓳ ꓫꓵꓽ ꓩꓳ-ꓡꓳ-ꓪ-ꓢꓲ ꓮꓽ ꓘꓶꓸ ꓟꓬꓽ ꓢꓴ ꓙꓽ-ꓡꓴ-ꓗ-ꓪ-ꓗꓲ ꓓꓲ ꓢ ꓙꓽ ꓡꓰ ꓢꓲ 2021 ꓘꓳꓼ 7 ꓦ ꓕꓯ ꓮ-ꓓꓲ-ꓢꓴ ꓣꓱꓽ ꓓꓰ ꓙꓽ ꓡꓰ ꓢꓲ ꓠꓸ ꓪꓽ ꓠꓬꓲꓽ ꓡꓯꓼ ꓮꓽ ꓘꓶꓸ ꓟꓬꓽ ꓢꓴ ꓗꓷ ꓡꓰ ꓟ ꓥꓳ꓿ ꓝꓮꓲ ꓟꓽ ꓞꓲ 2023 ꓘꓳꓼ 1 ꓦ ꓕꓯ ꓡ ꓞꓳ ꓮꓽ ꓘꓶꓸ ꓠꓲꓹ ꓫꓵˍ ꓟ ꓪꓰ-ꓓꓲ-ꓳ 25 ꓟ ꓗꓪ ꓐꓰ ꓛꓳꓼ ꓟ ꓠꓬ ꓬꓲ ꓔꓯ ꓥ ꓡꓳ꓿ ꓬꓲ ꓠꓯꓸ ꓗꓪ ꓮ ꓟꓬ ꓫꓸ ꓓꓴ ꓔꓳꓹ ꓜꓳꓽ ꓥ ꓟꓲ ꓠꓲꓹ ꓟ ꓫꓵꓽ ꓫꓵ ꓡꓰ ꓢꓯꓼ ꓕꓴˍ ꓟ ꓐꓶ ꓓꓴ ꓮ ꓟꓶ ꓬꓲ ꓧꓪ ꓡꓰˍ ꓟ ꓥꓳ꓿ ꓟꓽ ꓥ ꓠꓬ ꓬꓲ ꓟꓬꓱꓽ ꓠꓽ ꓓꓴ ꓗꓷ ꓡꓰ ꓢꓲ ꓠꓲꓹ ꓟ ꓙꓰ ꓔꓬ ꓠꓬ ꓮ ꓟꓶ ꓣꓳꓽ ꓔꓯ ꓗꓹ ꓛꓲ ꓓꓴ ꓗꓷˍ ꓟ ꓗ-ꓐꓲ-ꓡ ꓟꓲ ꓐꓰ ꓒꓬꓱꓼ ꓡ ꓓꓴ ꓟꓽ ꓥ꓿ ꓗꓳ ꓟ ꓡꓰ ꓟꓽ ꓞꓲ ꓬꓲ ꓡꓲꓽ ꓡ ꓞꓳ ꓐꓴ ꓗꓹ ꓛꓲ ꓔꓬ ꓟ ꓔꓯ ꓥꓪ ꓠꓲꓹ ꓫꓵˍ ꓡꓳ ꓐꓰ ꓐꓰ ꓔ ꓡꓳ꓿ ꓬꓲꓼ ꓫꓸ ꓔ ꓟ ꓗꓪ ꓐꓰ ꓧꓪꓸ ꓡꓰ ꓓꓴ ꓢꓰꓼ ꓕꓴˍ ꓟ ꓠꓲꓹ ꓟ ꓔꓯ ꓣꓳ ꓮꓽ ꓙꓵ ꓢꓴ ꓥ ꓟꓲ ꓞꓳ ꓫꓱꓽ ꓠꓹ ꓟ ꓥ ꓡꓳ ꓐꓰ ꓢꓰꓼ ꓖꓴ ꓩꓴ ꓡ ꓥꓳ꓿